ꓠꓬ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓦ ꓠꓸ ꓑꓳ ꓗꓪ ꓐꓰ ꓠ ꓠꓹ ꓡꓯ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓟꓸ ꓟꓲ ꓕꓱ ꓟ ꓔꓯ ꓦ ꓠꓸ ꓑꓳ ꓗꓪ ꓐꓰ ꓟꓽ ꓠ ꓠꓹ ꓧꓪ ꓖꓴ ꓧꓪ ꓠꓲꓹ ꓡꓶꓽ ꓗꓪ ꓐꓰ ꓠ ꓠꓹ ꓠꓲ ꓐꓰ ꓐꓯ ꓕꓯ ꓠꓬ ꓢꓴ ꓟꓳꓽ ꓪ ꓥꓳꓽ ꓖꓴ ꓥ ꓟꓲ ꓦ ꓠꓸ ꓑꓳ ꓗꓪ ꓐꓰ ꓠ ꓠꓹ ꓕꓯ ꓠꓬ ꓠꓴ ꓐꓱ ꓶ ꓦ ꓢꓯꓼ ꓪꓽ ꓒꓲꓼ ꓡ ꓥꓳ ꓐꓰ ꓢꓯꓼ ꓖꓶ ꓠꓲꓹ ꓫꓵˍ ꓡꓳ꓿ ꓮ ꓔꓯ ꓬꓲ ꓪꓽ ꓔꓯ ꓐꓹ ꓐ ꓪꓴ-ꓢ ꓡꓰ ꓬꓲꓻ ꓓꓰ ꓐꓱ ꓗꓪ ꓚꓬꓹ ꓕꓯ ꓬꓲ ꓪꓽ ꓣꓱꓽ ꓬꓰˍ ꓟ ꓮꓽ ꓙꓵ ꓕꓲ ꓫꓵꓽ ꓟꓽ ꓛ ꓗꓪ ꓛꓲ ꓐꓲ ꓜꓲꓼ ꓗꓪ ꓛꓲ ꓕꓱ ꓡꓱ ꓡꓴꓽ ꓖꓶ ꓢꓲ ꓠꓲ ꓙꓵꓽ ꓪ ꓖꓶ ꓢꓲ ꓠꓲ ꓬꓲ ꓪꓽ ꓔꓯ ꓚꓰꓼ ꓔ ꓡꓳ꓿ ꓖꓳ ꓡꓱ ꓥ ꓟꓲ ꓩꓴ ꓕꓱ ꓟ ꓗꓪ ꓠꓲꓽ ꓪ ꓔꓲ ꓢ ꓓꓯ ꓓꓵꓽ ꓢꓲ ꓠꓲ ꓬꓲ ꓪꓽ ꓔꓯ ꓟꓽ ꓠꓽ ꓟꓽ ꓠꓽ ꓕꓱ ꓡꓱ ꓫꓸ ꓕꓱ ꓡ ꓔꓯ ꓬꓲ ꓪꓽ ꓠꓬ ꓕꓱ ꓡꓱ ꓒꓳꓹ ꓖꓶˍ ꓟ ꓗꓪ ꓐꓰ ꓕꓲ ꓠꓬꓲ ꓙꓳˍ ꓕꓯ ꓠꓬ ꓤ ꓟꓶ ꓤ ꓕꓱ ꓕꓲ ꓣꓳ ꓟ ꓠꓬ ꓮ ꓡꓲ ꓐꓰ ꓒꓳꓹ ꓖꓶˍ ꓡꓳ ꓐꓰ ꓐꓯ ꓕꓯ ꓠꓬ ꓬꓲꓻ ꓓꓰ ꓐꓰ ꓗꓳ ꓡꓳ ꓗꓪ ꓙꓳˍ ꓟ ꓢꓲ ꓢꓲ ꓜꓲ ꓕꓱ ꓟ ꓔꓯ ꓜꓽ ꓥ ꓟꓲ ꓜꓽ ꓟꓽ ꓓ ꓫꓱꓹ ꓥ ꓟꓲ ꓫꓱꓹ ꓟꓽ ꓓ ꓐꓰ ꓐꓯˍ ꓟ ꓕꓱ ꓡꓱ ꓬꓲ ꓐꓶ ꓕꓱ ꓡꓱ ꓒꓳꓹ ꓖꓶ ꓓꓴ ꓗꓷ ꓬꓰˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓔꓯ ꓠ ꓠꓬꓲ ꓡ ꓟ ꓥ ꓕ ꓑꓳꓸ ꓣꓳ ꓔꓯ ꓫꓸ ꓕꓱ ꓡ ꓟ ꓥ ꓕ ꓑꓳꓸ ꓣꓳ ꓠꓬ ꓒꓳꓹ ꓖꓶ ꓓꓴ ꓟꓽ ꓥ꓿ ꓣꓳ ꓠꓬ ꓢꓲ ꓠꓲꓹ ꓙꓳ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓬꓰ-ꓢꓴ ꓢꓲ ꓒꓽ ꓠꓬ ꓩꓴ ꓡꓰ ꓐꓰ ꓟꓳ ꓢꓲ ꓠꓲꓹ ꓙꓳ ꓐꓰ ꓣꓳ ꓔꓯ ꓐꓯ ꓔ ꓡꓳ꓿ ꓖꓳ ꓟ ꓑꓳꓸ ꓓꓴ ꓮ ꓔꓯ ꓬꓲ ꓦꓲ ꓢꓲ ꓟ ꓕꓱ ꓟ ꓠꓬ ꓬꓲ ꓕꓱ ꓡꓱ ꓒꓳꓹ ꓖꓶ ꓖꓶˍ ꓟ ꓗꓪ ꓐꓰ ꓬꓲ ꓢꓯꓼ ꓐꓽˍ ꓟ ꓢꓷꓸ ꓬꓰˍ ꓟ ꓗꓪ ꓐꓰ ꓩꓴ ꓕꓱ ꓟ ꓠꓬ ꓬꓲ ꓔꓯ ꓳ ꓟꓽ ꓥ ꓕꓱ ꓟ ꓔꓯ ꓜꓽˍ ꓟ ꓕꓲ ꓠꓬꓲ ꓗꓪ ꓐꓰ ꓠꓴ ꓪꓽ ꓠꓽ ꓠꓲ ꓢꓲ ꓠꓲꓹ ꓙꓳ ꓡ ꓥꓳ ꓐꓰ ꓐꓯ ꓢꓲ ꓠꓲ ꓬꓲ ꓔꓯ ꓕꓱ ꓡꓱ ꓪꓽ ꓕꓴ ꓖꓶˍ ꓡꓳ꓿ ꓟꓽ ꓫꓱ ꓐꓰ ꓐꓯˍ ꓟ ꓖꓳ ꓕꓲ ꓘꓶꓽ ꓗꓷ ꓖꓶ ꓖꓶˍ ꓡꓳ꓿ ꓖꓳ ꓠꓬ ꓤ ꓟꓶ ꓤ ꓕꓱ ꓕꓲ ꓣꓳ ꓟ ꓠꓬ ꓜꓽ ꓩꓴ ꓖꓶˍ ꓡꓳ꓿ ꓜꓽˍ ꓟ ꓗꓪ ꓐꓰ ꓬꓲ ꓪꓽ ꓠꓬ ꓝꓴꓲ ꓠꓯꓸ ꓗꓪ ꓞꓰꓻ ꓬꓰˍ ꓡꓳ꓿ ꓖꓳ ꓟ ꓑꓳꓸ ꓓꓴ ꓕꓱ ꓡꓱ ꓝꓴꓲ ꓠꓯꓸ ꓗꓪ ꓞꓰꓻ ꓬꓰˍ ꓟ ꓗꓪ ꓐꓰ ꓬꓰ-ꓢꓴ ꓢꓲ ꓒꓽ ꓠꓬ ꓡꓯꓼ ꓐꓳ ꓔꓶꓸ ꓓꓴ ꓗꓪ ꓕꓯꓼ ꓢꓲꓽ ꓢꓲ ꓠꓲ ꓣꓳ ꓐꓱ ꓶ ꓫꓵꓻ ꓙ ꓢꓲ ꓠꓲ ꓠꓲꓽ ꓪ ꓔꓲ ꓢ ꓔꓯ ꓡꓰ ꓙꓵꓽ ꓪ ꓪ ꓔ ꓟ ꓔꓯ ꓢꓯꓸ ꓕꓲ ꓪꓺꓼ ꓦꓴ ꓣꓴ ꓢꓲ ꓠꓲ ꓠꓬꓲꓸ ꓠꓬꓲ ꓣꓳ ꓔꓯ ꓖꓶ ꓔ ꓡꓳ꓿ ꓦ-ꓡꓱ-ꓡꓴ-ꓬ꓿ ꓖꓳ ꓟ ꓑꓳꓸ ꓓꓴ ꓬꓰ-ꓢꓴ ꓢꓲ ꓒꓽ ꓡꓰ ꓖꓶ ꓔ ꓟ ꓙꓵꓽ ꓪ ꓟꓽ ꓐꓲ ꓜꓲꓼ ꓕꓲ ꓧꓪꓹ ꓕꓲ ꓧꓪꓹ ꓠꓬ ꓥꓪ ꓠꓬ ꓟꓽ ꓐꓲ ꓜꓲꓼ ꓥꓪ ꓠꓬ ꓐꓯ ꓢꓲ ꓠꓲ ꓠꓲꓹ ꓟ ꓣꓳ ꓡ ꓕꓯ ꓥꓳ ꓣꓳ ꓮ ꓒꓵꓽ ꓮ ꓑ ꓗꓪ ꓐꓰ ꓣꓳ ꓙꓱꓽ ꓘꓶꓽ ꓟꓶ ꓢꓲ ꓠꓲ ꓟꓽ ꓐꓲ ꓜꓲꓼ ꓢꓴ ꓥ ꓡꓳ꓿ ꓖꓳ ꓡꓱ ꓥ ꓟꓲ ꓬꓰ-ꓢꓴ ꓢꓲ ꓒꓽ ꓗꓪ ꓐꓰ ꓖꓳ ꓟꓽ ꓐꓲ ꓜꓲꓼ ꓐꓰ ꓐꓯˍ ꓟ ꓖꓳ ꓟ ꓔꓯ ꓮꓽ ꓙꓵ ꓡꓯꓼ ꓐꓳ ꓔꓶꓸ ꓓꓴ ꓪꓽ ꓓꓶꓽ ꓒꓬꓹ ꓖꓶ ꓢꓲ ꓠꓲ ꓙꓵꓽ ꓪ ꓖꓳ ꓟ ꓔꓯ ꓦꓴ ꓣꓴ ꓢꓲ ꓠꓲ ꓠꓴ ꓔꓯ ꓐꓲ ꓜꓲꓼˍ ꓟ ꓡ ꓞꓳ ꓡꓰ ꓐꓰ ꓝꓮꓲ ꓕꓲ ꓪꓺꓼ ꓙꓵꓽ ꓪ ꓖꓶ ꓔ ꓡꓳ꓿ ꓦ-ꓡꓱ-ꓡꓴ-ꓬ꓿ ꓙꓵꓽ ꓪ ꓕꓱ ꓟ ꓔꓯ ꓝꓮꓲ ꓕꓲ ꓪꓺꓼ ꓠꓲꓽ ꓪ ꓔꓲ ꓢ ꓔꓯ ꓠꓬ ꓮ ꓟꓶ ꓠꓬ ꓩꓴ ꓔꓯ ꓓꓵꓽ ꓢꓲ ꓠꓲ ꓠꓬ ꓕꓱ ꓡꓱ ꓟꓽ ꓫꓸ ꓕꓱ ꓡꓳ꓿ ꓖꓳ ꓥ ꓟꓲ ꓣꓳ ꓓꓵꓽ ꓙꓽ ꓚꓱꓹ ꓗꓪ ꓟꓽ ꓠꓽ ꓟꓽ ꓠꓽ ꓫꓸ ꓕꓱ ꓡ ꓡꓳ꓿ ꓥꓪ ꓠꓬ ꓟꓽ ꓐꓲ ꓜꓲꓼ ꓥꓪ ꓠꓬ ꓕꓱ ꓡꓱ ꓕꓲ ꓫꓵꓽ ꓫꓵꓽ ꓛꓸ ꓡꓳ ꓐꓰ ꓐꓯ ꓢꓲ ꓠꓲ ꓟꓳ ꓣꓳ ꓘꓴ ꓠꓯꓸ ꓗꓪ ꓕꓱ ꓡꓱ ꓠꓲꓹ ꓟ ꓣꓳ ꓓꓴ ꓠꓲꓽ ꓪ ꓔꓲ ꓢ ꓔꓯ ꓠꓬ ꓥꓳ ꓥꓳ ꓠꓴ ꓫꓸ ꓠꓴ ꓟꓽ ꓐꓲ ꓜꓲꓼ ꓞꓳ ꓐꓳ ꓟꓽ ꓥ꓾ ꓥꓳ ꓥꓳ ꓠꓴ ꓠꓬ ꓞꓳ ꓠ ꓥ ꓟꓳ ꓥꓳ ꓥꓳ ꓐꓯ ꓢꓲ ꓠꓲ ꓐꓯ ꓢꓲ ꓠꓲ ꓬꓲ ꓠꓬ ꓣꓳ ꓓꓵꓽ ꓙꓽ ꓚꓱꓹ ꓗꓪ ꓟꓸ ꓠ ꓟꓽ ꓠ ꓕꓱ ꓡꓱ ꓓꓶꓽ ꓡ ꓡꓳ꓿ ꓕꓱ ꓡꓱ ꓓꓶꓽ ꓡ ꓟ ꓗꓪ ꓮ ꓓꓯ ꓬꓲ ꓪꓽ ꓐꓴ ꓔꓯ ꓬꓲ ꓦꓲ ꓢꓲ ꓟ ꓬꓲ ꓪꓽ ꓕꓱ ꓟ ꓔꓯ ꓓꓶꓽ ꓡ ꓕꓯ ꓬꓲ ꓒꓳꓹ ꓖꓶˍ ꓟ ꓗꓪ ꓐꓰ ꓢꓯꓼ ꓐꓽ ꓬꓰˍ ꓟ ꓡꓰ ꓐꓰ ꓠꓬꓲꓸ ꓠꓬꓲ ꓣꓳ ꓝꓮꓲ ꓕꓲ ꓪꓺꓼ ꓕꓱ ꓡꓱ ꓫꓵ ꓓꓵꓽ ꓙꓽ ꓚꓱꓹ ꓓꓵꓽ ꓡ ꓕꓯ ꓕꓽ ꓒꓳꓹ ꓖꓶ ꓪ ꓝꓲ ꓥꓳ ꓐꓰ ꓐꓯ ꓢꓲ ꓠꓲ ꓠꓴ ꓠꓲꓹ ꓟ ꓘꓴ ꓠꓯꓸ ꓗꓪ ꓓꓵꓽ ꓙꓽ ꓚꓱꓹ ꓗꓪ ꓕꓽ ꓒꓳꓹ ꓖꓶ ꓪ ꓝꓲ ꓕꓲ ꓧꓪꓹ ꓠꓬꓲ ꓥꓳ ꓠꓴ ꓐꓯˍ ꓟ ꓡꓰ ꓐꓰ ꓥꓪ ꓠꓬ ꓟꓽ ꓐꓲ ꓜꓲꓼ ꓖꓳ ꓥ ꓟꓲ ꓬꓰ-ꓢꓴ ꓢꓲ ꓒꓽ ꓡꓯꓼ ꓐꓳ ꓔꓴꓸ ꓔꓴ ꓗꓪ ꓫꓵꓻ ꓙˍ ꓟ ꓗꓪ ꓐꓰ ꓬꓰ-ꓢꓴ ꓢꓲ ꓒꓽ ꓥꓪ ꓐꓱ ꓶ ꓡꓯꓼ ꓐꓳ ꓔꓴꓸ ꓔꓴ ꓗꓪ ꓮꓽ ꓙꓵ ꓬꓰ ꓖꓶˍ ꓟ ꓗꓪ ꓐꓰ ꓥꓪ ꓔꓯ ꓬꓰ-ꓢꓴ ꓡꓰ ꓖꓶ ꓔ ꓟ ꓠꓬ ꓐꓲ ꓜꓲꓼˍ ꓟ ꓗꓹ ꓛꓲ ꓓꓴ ꓥ ꓡꓳ꓿ ꓢꓲ ꓡꓲ ꓟ ꓗꓹ ꓛꓲ ꓓꓴ ꓥ ꓡꓳ꓿ ꓦ-ꓡꓱ-ꓡꓴ-ꓬ꓿ ꓠꓴ ꓥꓪ ꓓꓵꓽ ꓙꓽ ꓚꓱꓹ ꓗꓪ ꓕꓽ ꓓꓵꓽ ꓡ ꓐꓰ ꓐꓯ ꓢꓲ ꓣꓳ ꓠꓬ ꓖꓼ ꓓꓳ ꓠ ꓗꓹ ꓡꓳ꓿ ꓕꓱ ꓡꓱ ꓟꓽ ꓖꓼ ꓓꓳ ꓐꓰ ꓐꓯ ꓢꓲ ꓠꓲ ꓬꓲ ꓕꓱ ꓡꓱ ꓓꓵꓽ ꓙꓽ ꓚꓱꓹ ꓗꓪ ꓫꓸ ꓕꓱ ꓡ ꓟ ꓔꓯ ꓣꓳ ꓒꓳꓹ ꓖꓶ ꓒꓳꓹ ꓖꓶˍ ꓟ ꓗꓪ ꓐꓰ ꓠꓲꓽ ꓪ ꓔꓲ ꓢ ꓔꓯ ꓠꓬ ꓣꓳ ꓓꓵꓽ ꓙꓽ ꓚꓱꓹ ꓗꓪ ꓐꓰ ꓣꓳ ꓔꓯ ꓪ ꓕꓴ ꓡ ꓗꓪ ꓡꓳ꓿ ꓮ ꓔꓯ ꓬꓲ ꓪꓽ ꓠꓬ ꓕꓱ ꓪ ꓕꓴˍ ꓟ ꓗꓪ ꓢꓯꓼ ꓐꓽ ꓢꓲ ꓠꓲ ꓞꓰꓻ ꓬꓰˍ ꓟ ꓡꓰ ꓐꓰ ꓠꓬꓲꓸ ꓠꓬꓲ ꓣꓳ ꓥ ꓟꓲ ꓝꓮꓲ ꓕꓲ ꓪꓺꓼ ꓟꓽ ꓞꓰꓻ ꓬꓰ ꓠꓹ ꓟ ꓐꓱ ꓶ ꓬꓰ-ꓢꓴ ꓢꓲ ꓒꓽ ꓡꓯꓼ ꓐꓳ ꓔꓴꓸ ꓔꓴ ꓗꓪ ꓫꓵꓻ ꓢꓲ ꓠꓲ ꓕꓱ ꓡꓱ ꓦꓴ ꓣꓴ ꓔ ꓟ ꓙꓵꓽ ꓪ ꓕꓱ ꓟ ꓔꓯ ꓮ ꓓꓯ ꓬꓲ ꓪꓽ ꓞꓰꓻ ꓬꓰˍ ꓟ ꓙꓵꓽ ꓪ ꓔꓯ ꓬꓰ-ꓢꓴ ꓠꓬ ꓦꓴ ꓢꓲ ꓠꓲ ꓕꓱ ꓡꓱ ꓣꓳ ꓔꓯ ꓝꓮꓲ ꓡꓯꓼ ꓙꓱ ꓔ ꓥꓳ꓿ ꓖꓳ ꓟ ꓑꓳꓸ ꓓꓴ ꓡꓯꓼ ꓙꓱ ꓔ ꓟ ꓙꓵꓽ ꓪ ꓕꓱ ꓟ ꓔꓯ ꓠꓴ ꓗꓹ ꓛꓲ ꓛꓲ ꓐꓰ ꓪꓴ-ꓢ ꓡꓰ ꓖꓶ ꓔ ꓟ ꓢꓲ ꓠꓲ ꓗꓪ ꓐꓰ ꓩꓴ ꓡꓰ ꓐꓰ ꓢꓲ ꓠꓲ ꓙꓳ ꓢꓲ ꓠꓲ ꓠꓲꓽ ꓪ ꓔꓲ ꓢ ꓔꓯ ꓡꓰ ꓠꓴ ꓓꓵꓽ ꓙꓽ ꓚꓱꓹ ꓗꓪ ꓫꓸ ꓕꓱ ꓡ ꓟ ꓥ ꓕ ꓑꓳꓸ ꓔꓯ ꓕ ꓒꓳꓹ ꓖꓶ ꓪ ꓝꓲ ꓐꓰ ꓪꓴ-ꓢ ꓐꓯ ꓘꓶ ꓗꓪ ꓐꓰ ꓙꓽ ꓜꓲꓼ ꓐ ꓡ ꓝꓲ ꓦ ꓠꓸ ꓑꓳ ꓗꓪ ꓐꓰ ꓠ ꓠꓹ ꓢꓲ ꓠꓲ ꓠꓴ ꓐꓱ ꓶ ꓢꓯꓼ ꓪ ꓒꓲ ꓡ ꓝꓲ ꓠꓲꓽ ꓪ ꓔꓲ ꓢ ꓔꓯ ꓠꓴ ꓔꓯ ꓪ ꓕꓴˍ ꓟ ꓗꓪ ꓐꓰ ꓮ ꓓꓯ ꓬꓲ ꓪꓽ ꓡꓲ ꓟ ꓞꓰꓻ ꓬꓰˍ ꓥ ꓟꓲ ꓠꓴ ꓠꓬ ꓟꓽ ꓞꓰꓻ ꓬꓰ ꓬꓰ ꓐꓰ ꓕꓱ ꓡꓱ ꓧꓪꓸ ꓬꓰˍ ꓟ ꓬꓰ-ꓢꓴ ꓢꓲ ꓒꓽ ꓧꓪꓸ ꓬꓰˍ ꓟ ꓡꓰ ꓐꓰ ꓠꓴ ꓥ ꓟꓲ ꓧꓪꓸ ꓬꓰ ꓝꓲ ꓐꓰ ꓪꓴ-ꓢ ꓟꓬꓱꓽ ꓠꓲꓹ ꓗꓪ ꓐꓰ ꓢꓯꓼ ꓖꓶ ꓩꓴ ꓡ ꓡꓳ꓿